ꓕꓱ ꓡꓱ ꓣꓳ ꓜꓽ ꓜꓲꓼ ꓠꓹ ꓟ ꓐꓱ ꓶ ꓞꓳ ꓐꓲ ꓠꓸ ꓠꓸ ꓤ ꓦ ꓑ ꓡꓴꓸ ꓡꓴꓸ ꓤ ꓕꓱ ꓡꓱ ꓫꓬꓹ ꓟꓸ ꓖꓶ ꓔ ꓡꓳ꓿ ꓕꓱ ꓡꓱ ꓠꓻ ꓐꓽ ꓕꓲ ꓐꓰ ꓐꓯˍ ꓟ ꓟꓶꓽ ꓘꓶꓽ ꓙꓲ ꓦ ꓑ ꓡꓴꓸ ꓡꓴꓸ ꓤ ꓟꓶꓽ ꓘꓶꓽ ꓛꓲ ꓡ ꓐꓰ ꓬꓰˍ ꓟ ꓬꓲ ꓙꓵꓹ ꓕꓱ ꓟ ꓗꓪ ꓠꓻ ꓐꓽ ꓕꓲ ꓬꓲ ꓪꓽ ꓠꓬ ꓞꓲ ꓜꓲꓼ ꓐꓯˍ ꓟ ꓒꓬꓼ ꓟꓬ ꓕꓱ ꓟ ꓪ ꓔꓲꓸ ꓐꓰ ꓐꓯˍ ꓟ ꓬꓲ ꓪꓽ ꓟꓬ ꓞꓲ ꓕꓱ ꓟ ꓘꓳ ꓣꓴ ꓟꓶ ꓢꓲ ꓠꓲ ꓬꓲ-ꓩꓴ-ꓢꓴ ꓝꓲ ꓓꓴ ꓐꓴ ꓦꓬꓼ ꓠꓬꓲ ꓗꓪ ꓬꓲ ꓪꓽ ꓠꓬ ꓞꓲ ꓜꓲꓼ ꓡꓰ ꓐꓰ ꓪ ꓔꓲꓸ ꓡꓰ ꓐꓰ ꓠꓲꓹ ꓪꓴꓽ ꓪꓴꓽ ꓪꓴ-ꓢ ꓟꓲꓽ ꓬꓲꓼ ꓗꓷ ꓡꓳ꓿ ꓝꓮꓲ ꓢꓲ-ꓟꓲ-ꓠ ꓐꓰ ꓐꓯˍ ꓟ ꓖꓳ ꓦꓬꓼ ꓠꓬꓲ ꓗꓪ ꓝꓲ ꓓꓴ ꓐꓴ ꓦꓬꓼ ꓠꓬꓲ ꓗꓪ ꓬꓲ ꓪꓽ ꓠꓬ ꓮ ꓘꓶꓸ ꓠꓲꓹ ꓟ ꓫꓸ ꓓꓴ ꓔꓳꓹ ꓜꓳꓽˍ ꓡꓳ꓿ ꓬꓰ-ꓢꓴ ꓢꓲ ꓒꓽ ꓔꓯ ꓡꓯꓼ ꓐꓳ ꓔꓶꓸ ꓓꓴ ꓗꓪ ꓕꓯꓼ ꓢꓯꓹ ꓟ ꓡꓰ ꓐꓰ ꓕꓱ ꓦ ꓗꓪ ꓕꓱ ꓟꓶꓽ ꓘꓶꓽ ꓙꓵꓹ ꓕꓯ ꓟ ꓗꓪ ꓬꓲ ꓪꓽ ꓔꓯ ꓡꓯꓼ ꓐꓳ ꓔꓶꓸ ꓓꓴ ꓗꓪ ꓕꓯꓼ ꓢꓯꓼ ꓮꓸ ꓔꓳꓸ ꓛꓴ ꓢꓰꓼ ꓬꓲ ꓪꓽ ꓔꓯ ꓞꓲ ꓜꓲꓼ ꓡꓽ ꓢꓯꓹ ꓗꓪ ꓡꓳ꓿ ꓬꓲ ꓫꓵꓽ ꓬꓲ ꓙꓰ ꓬꓲ ꓪꓽ ꓔꓯ ꓘꓶꓻ ꓜꓲˍ ꓡꓳ꓿ ꓖꓳ ꓡꓱ ꓥ ꓟꓲ ꓝꓲ ꓓꓴ ꓐꓴ ꓦꓬꓼ ꓠꓬꓲ ꓕꓱ ꓠꓻ ꓐꓽ ꓕꓲ ꓐꓯˍ ꓟ ꓬꓲ-ꓩꓴ-ꓢꓴ ꓠꓲ ꓢꓲ-ꓟꓲ-ꓠ ꓦꓬꓼ ꓠꓬꓲ ꓘꓴ ꓜꓲ ꓞꓳ ꓕꓱ ꓟꓶꓽ ꓘꓶꓽ ꓙꓵꓹ ꓗꓪ ꓝꓲ ꓓꓴ ꓐꓴ ꓠꓬ ꓢꓲꓽ ꓫꓬ ꓟ ꓦ ꓢꓯꓼ ꓪꓽ ꓗꓪ ꓐꓰ ꓬꓲ ꓪꓽ ꓠꓬ ꓮꓸ ꓠꓬꓲꓽ ꓡꓰ ꓐꓰ ꓟꓬ ꓞꓲ ꓕꓱ ꓟ ꓬꓰ-ꓢꓴ ꓔꓯ ꓪ ꓔ ꓟ ꓟꓬ ꓞꓲ ꓬꓲ ꓪꓽ ꓥ ꓟꓲ ꓪˍ ꓟ ꓑꓳꓸ ꓓꓴ ꓬꓲ ꓪꓽ ꓠꓬ ꓮꓸ ꓫꓵ ꓒꓳꓹ ꓔꓳꓹ ꓟ ꓟꓽ ꓙꓳ ꓙꓳ꓿ ꓬꓲ ꓪꓽ ꓔꓯ ꓮ ꓡꓲ ꓬꓰ ꓡ ꓮ ꓡꓲ ꓗꓸ ꓧꓪ ꓡ ꓥ ꓟꓲ ꓬꓲ ꓪꓽ ꓠꓬ ꓜꓲꓽ ꓢꓲ ꓠꓲ ꓡꓯꓼ ꓐꓳ ꓔꓴꓸ ꓓꓴ ꓗꓪ ꓫꓵꓻ ꓮꓸ ꓔꓳꓸ ꓛꓴ ꓢꓲ ꓡ ꓟꓳ ꓕ ꓠꓲ ꓗꓸ ꓢꓰꓼ ꓕꓱ ꓡꓱ ꓬꓲ ꓫꓵꓹ ꓙꓰ ꓗꓪ ꓔꓳꓹ ꓜꓳꓽ ꓥ ꓟꓲ ꓫꓵꓻ ꓗꓪ ꓛꓲ ꓜꓲꓽ ꓢꓲ ꓠꓲ ꓜꓲꓽ ꓡꓳꓹ ꓬꓰˍ ꓟ ꓥ ꓡꓳ꓿ ꓗꓪ ꓠꓬ ꓕꓱ ꓕꓲ ꓜꓲꓽ ꓔꓯ ꓠꓬ ꓟꓶꓽ ꓘꓶꓽ ꓙꓵꓹ ꓐꓰ ꓐꓯˍ ꓟ ꓥ ꓡꓳ꓿ ꓠꓸ ꓐ ꓕꓲ ꓐꓰ ꓐꓯˍ ꓟ ꓬꓲ-ꓩꓴ-ꓢꓴ ꓠꓲ ꓢꓲ-ꓟꓲ-ꓠ ꓐꓯˍ ꓟ ꓕꓱ ꓜꓲꓽ ꓦꓬꓼ ꓠꓬꓲ ꓕꓱ ꓟ ꓔꓯ ꓐꓯˍ ꓟ ꓥ ꓡꓳ꓿ ꓝꓮꓲ ꓠꓸ ꓐ ꓠꓬꓲꓽ ꓦꓯꓼ ꓔꓱ ꓫꓱ ꓐꓰ ꓐꓯ ꓔ ꓡꓳ꓿ ꓗꓳ ꓠꓬ ꓦꓯꓼ ꓔꓱ ꓫꓱ ꓐꓰ ꓐꓯˍ ꓟ ꓕꓱ ꓠꓸ ꓐ ꓠꓬꓲꓽ ꓗꓪ ꓓꓵꓽ ꓬꓰ ꓗꓷ ꓗꓸ ꓠꓯꓸ ꓕꓯ ꓠꓬ ꓘꓴ ꓜꓲ ꓞꓳ ꓕꓱ ꓢ ꓟ ꓒꓰ-ꓗꓷ-ꓟꓳ ꓕꓲ-ꓡꓰ-ꓢꓲ ꓢ-ꓓꓲ ꓘꓴ ꓜꓲ ꓞꓳ ꓐꓰ ꓐꓯˍ ꓟ ꓠꓸ ꓐ ꓠꓬꓲꓽ ꓐꓯˍ ꓟ ꓘꓴ ꓜꓲ ꓞꓳ ꓕꓱ ꓢ ꓟ ꓦꓬꓼ ꓠꓬꓲ ꓗꓪ ꓓꓵꓽ ꓬꓰˍ ꓟ ꓥ ꓡꓳ꓿ ꓗꓳ ꓠꓬ ꓕꓱ ꓘꓴ ꓜꓲ ꓞꓳ ꓢ ꓟ ꓦꓬꓼ ꓠꓬꓲ ꓕꓱ ꓟ ꓦꓬꓼ ꓠꓬꓲ ꓗꓪ ꓠꓬ ꓦ ꓗꓪ ꓠꓬ ꓦꓯꓼ ꓔꓱ ꓫꓵ ꓗꓷ ꓬꓰꓳ꓿ ꓮ ꓡꓲ ꓢꓲ ꓗꓷ ꓬꓰˍ ꓡꓳ ꓐꓰ ꓐꓯ ꓕꓯ ꓠꓬ ꓬꓲ ꓚ ꓟꓲꓽ ꓕꓱ ꓟ ꓦ ꓗꓪ ꓢꓯꓼ ꓖꓶ ꓠꓲꓹ ꓫꓵˍ ꓟ ꓠꓬ ꓝꓲ ꓓꓴ ꓐꓴ ꓦꓬꓼ ꓠꓬꓲ ꓗꓪ ꓕꓱ ꓡꓰ ꓞꓲ ꓜꓲꓼ ꓡꓽ ꓢꓯꓹ ꓟꓬ ꓞꓲ ꓮꓸ ꓠꓬꓲꓽ ꓐꓯˍ ꓟ ꓙꓱꓽ ꓤ ꓡꓰ ꓐꓰ ꓘꓶꓻ ꓜꓲˍ ꓥ ꓟꓲ ꓜꓲꓽ ꓡꓳꓹ ꓬꓰˍ ꓟ ꓟꓬ ꓞꓲ ꓦꓬꓼ ꓠꓬꓲ ꓕꓱ ꓟ ꓗꓳꓹ ꓬꓰ ꓗꓷ ꓗꓸ ꓠꓯꓸ ꓕꓯ ꓬꓲ ꓪꓽ ꓕꓱ ꓡꓱ ꓜꓻ ꓫꓱꓸ ꓔꓶ ꓔ ꓬꓰˍ ꓟ ꓑꓶꓸ ꓓꓴ ꓕꓱ ꓟꓶꓽ ꓘꓶꓽ ꓙꓲꓹ ꓗꓪ ꓕꓱ ꓡꓱ ꓜꓻ ꓫꓱꓸ ꓔꓶ ꓔ ꓬꓰˍ ꓟ ꓑꓶꓸ ꓓꓴ ꓬꓲ ꓪꓽ ꓜꓻ ꓫꓱꓸ ꓕꓯ ꓟ ꓠꓬ ꓬꓲ ꓢꓶꓽ ꓓꓱꓼ ꓡ ꓢꓲ ꓠꓲ ꓗꓴꓷꓼ ꓪ ꓔꓲ ꓐꓴ ꓓꓵꓽ ꓙꓽ ꓒꓳꓹ ꓬꓲꓼ ꓡ ꓟꓲ ꓓꓳꓽ ꓙꓳ ꓢꓴ ꓐꓴ ꓒꓴ ꓙꓳ ꓢꓴ ꓐꓴ ꓕꓱ ꓡꓱ ꓫꓵꓽ ꓮꓽ ꓟꓬ ꓠꓬ ꓪꓴ-ꓢ ꓦ ꓡꓱ ꓡ ꓟ ꓗꓪ ꓐꓰ ꓗꓴꓷꓼ ꓪ ꓔꓲ ꓕꓱ ꓟ ꓐꓴ ꓥ ꓟꓲ ꓦ ꓡꓱ ꓚꓱꓹ ꓕꓱ ꓟ ꓗꓪ ꓘꓶ ꓜꓲˍ ꓟ ꓟꓽ ꓙꓳ꓿ ꓗꓴꓷꓼ ꓦ ꓡꓱ ꓚꓱꓹ ꓗꓪ ꓥ ꓟꓲ ꓠꓲꓽ ꓔꓯ ꓦ ꓡꓱˍ ꓟ ꓗꓪ ꓐꓰ ꓪꓴ-ꓢ ꓔꓯ ꓦ ꓡꓱˍ ꓟ ꓦꓬꓼ ꓠꓬꓲ ꓕꓱ ꓡꓱ ꓒꓲꓼ ꓡ ꓟ ꓗꓪ ꓐꓰ ꓘꓴ ꓜꓲ ꓞꓳ ꓠꓬ ꓗꓴꓷꓼ ꓘꓴꓽ ꓠꓯꓸꓼ ꓗꓪ ꓟꓲ ꓠꓯ ꓗꓪ ꓮꓽ ꓘꓶꓸ ꓒꓬꓼ ꓟꓬ ꓪˍ ꓟ ꓦꓬꓼ ꓠꓬꓲ ꓕꓱ ꓡꓱ ꓶꓼ ꓫꓬ ꓪˍ ꓡꓳ꓿ ꓕꓱ ꓡꓱ ꓶꓼ ꓫꓬ ꓪˍ ꓟ ꓗꓪ ꓐꓰ ꓘꓴ ꓜꓲ ꓞꓳ ꓕꓱ ꓢ ꓟ ꓦꓬꓼ ꓠꓬꓲ ꓛꓲ ꓡ ꓖꓶ ꓗꓸ ꓠꓯꓸ ꓕꓯ ꓠꓬ ꓦ ꓗꓪ ꓠꓬ ꓦꓬꓼ ꓔꓱ ꓫꓵ ꓠꓯ ꓞꓲꓹ ꓕꓳ ꓗꓷ ꓬꓳ꓿ ꓟꓲ ꓓꓳꓽ ꓪ ꓡ ꓠꓬꓲ ꓖꓴ ꓪ ꓡ ꓙꓵꓽ ꓪ ꓪ ꓡ ꓗꓴꓷꓼ ꓪ ꓔꓲ ꓐꓴ ꓡꓰ ꓛꓵꓽ ꓔꓴ ꓡ ꓖꓶ ꓗꓸ ꓠꓯꓸ ꓕꓯ ꓠꓬ ꓧꓪꓽ ꓖꓳ ꓓꓱ ꓗꓪ ꓠꓬ ꓪꓴꓻ ꓡ ꓟꓳꓸ ꓡ ꓢꓲ ꓠꓬ ꓦ ꓗꓪ ꓠꓬ ꓢꓯꓼ ꓐꓽ ꓬꓰˍ ꓟ ꓦ ꓗꓪ ꓠꓯ ꓞꓲꓹ ꓕꓳ ꓦꓬꓼ ꓔꓱ ꓫꓵꓽ ꓐꓯ ꓐꓯˍ ꓟ ꓦꓬꓼ ꓠꓬꓲ ꓗꓷ ꓬꓰˍ ꓟ ꓥ ꓡꓳ꓿ ꓖꓳ ꓦꓬꓼ ꓠꓬꓲ ꓗꓪ ꓠꓬ ꓟ-ꓡꓲ ꓦ ꓡꓱ ꓢꓴ ꓐꓴ ꓥ ꓟꓲ ꓕꓱ ꓡꓱ ꓦ ꓡꓱ ꓚꓱꓹ ꓗꓪ ꓙꓵꓽ ꓡ ꓢꓲ ꓠꓲ ꓦ ꓡꓱ ꓚꓱꓹ ꓗꓪ ꓥ ꓟꓲ ꓕꓱ ꓡꓱ ꓮꓽ ꓟꓬꓹ ꓥꓳꓽ ꓬꓰˍ ꓟ ꓙꓳˍ ꓡꓳ꓿ ꓮ ꓡꓲ ꓐꓰ ꓥꓳꓽ ꓬꓰˍ ꓡꓳ꓿ ꓟ-ꓡꓲ ꓦ ꓡꓱ ꓚꓱꓹ ꓙ ꓗꓴ ꓠꓬ ꓜꓲ ꓜꓲ ꓟꓬꓱ ꓟꓬꓱ ꓥꓪ ꓕꓱ ꓗꓪ ꓢꓯꓼ ꓟꓽ ꓖꓶ ꓔꓲꓳ꓿ ꓕꓱ ꓟ ꓮꓽ ꓟꓬꓹ ꓐꓯ ꓓꓴ ꓙꓳˍ ꓡꓳ꓿ ꓖꓳ ꓡꓱ ꓥ ꓟꓲ ꓣꓳ ꓚꓲ ꓣꓳ ꓕꓱ ꓡꓱ ꓦ ꓗꓪ ꓝꓮꓲ ꓝꓸ ꓢꓲ ꓠꓲ ꓟꓸ ꓟꓲ ꓵ ꓢꓲ ꓠꓲ ꓥ ꓟꓲ ꓣꓳ ꓦ ꓗꓪ ꓢꓳ ꓣꓴ ꓡꓯ ꓐꓰ ꓢꓯꓼ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓦ ꓡꓱ ꓚꓱꓹ ꓕꓱ ꓟ ꓗꓪ ꓐꓰ ꓪ ꓔꓲ ꓐꓴ ꓠꓬꓲ ꓖꓴ ꓖꓶ ꓡ ꓟ ꓗꓪ ꓐꓰ ꓕꓱ ꓐꓱ ꓢꓴ ꓠꓬ ꓪꓴ-ꓢ ꓔꓯ ꓦ ꓡꓱ ꓠꓲꓹ ꓫꓵˍ ꓟ ꓟꓽ ꓥ꓿ ꓪ ꓔꓲ ꓐꓴ ꓟꓲꓸ ꓙꓽ ꓗꓪ ꓟꓲ ꓓꓳꓽ ꓪ ꓠꓹ ꓟ ꓐꓱ ꓶ ꓠꓬꓲ ꓖꓴ ꓪ ꓠꓹ ꓟ ꓐꓱ ꓶ ꓦꓰꓼ ꓛꓲ ꓐꓱ ꓶ ꓪꓴ-ꓢ ꓦ ꓡꓱ ꓡ꓿ ꓖꓳ ꓢꓲ ꓠꓲ ꓪꓴ-ꓢ ꓦ ꓡꓱ ꓢꓴ ꓘꓴꓽ ꓠꓯꓸꓼ ꓗꓪ ꓕꓱ ꓡꓱ ꓧꓪꓽ ꓠꓲꓹ ꓡꓶꓽ ꓗꓪ ꓐꓰ ꓙꓵꓽ ꓢꓴ ꓟꓬꓽ ꓡ ꓟ ꓗꓪ ꓐꓰ ꓦ ꓗꓪ ꓠꓬ ꓢꓯꓼ ꓐꓽ ꓬꓰ ꓢꓲ ꓠꓬ ꓖꓳ ꓟ ꓦ ꓕꓱ ꓡꓱ ꓫꓵꓽ ꓠꓬꓲ ꓑꓳꓸ ꓛꓬ ꓟꓲ ꓠꓯ ꓗꓹ ꓛꓲ ꓓꓴ ꓠꓲ ꓦꓬꓳ ꓚꓬꓹ ꓟ ꓦ ꓗꓪ ꓠꓬ ꓠꓯ ꓞꓲꓹ ꓕꓳ ꓕꓱ ꓡꓱ ꓗꓷ ꓬꓰˍ ꓟ ꓥ ꓡꓳ꓿ ꓦ ꓗꓪ ꓠꓬ ꓢꓯꓼ ꓐꓽ ꓬꓰˍ ꓟ ꓥ ꓡꓳ꓿ ꓕꓱ ꓡꓱ ꓢꓯꓼ ꓐꓽ ꓬꓰˍ ꓟ ꓘꓴꓽ ꓠꓯꓸꓼ ꓗꓪ ꓐꓰ